ꓮꓽ ꓙꓵ ꓢꓶ ꓧꓪ ꓧꓪ ꓠꓬꓲ ꓠꓬꓲ ꓫꓬꓼ ꓕꓳ ꓬꓲ ꓠꓹ ꓟ ꓝꓲ ꓠꓬ ꓬꓳ-ꓦ ꓕꓳ ꓶ 1 ꓕꓱ 47 ꓝꓲ ꓗꓪ ꓐꓰ 51 ꓝꓲ ꓗꓪ ꓛꓲ ꓟꓬ ꓥꓳ꓿ ꓠ-ꓕ-ꓠꓲ ꓡ ꓟ ꓔꓯ ꓬꓰ-ꓢꓴ ꓟꓳꓻ ꓖꓶ ꓠꓬ ꓬꓲ ꓔꓯ ꓖꓴ ꓢꓲ ꓠꓬꓲ ꓠꓹ ꓗꓳ ꓠꓲꓹ ꓟꓽ ꓙꓳˍ ꓟ ꓬꓲ-ꓢꓷ-ꓡꓰ ꓡ ꓞꓳ ꓚꓵ ꓕꓲ ꓣꓳ ꓐꓯˍ ꓡꓳ꓿ ꓠ-ꓕ-ꓠꓲ ꓡꓰ ꓬꓲ ꓔꓯ ꓠꓴ ꓮ ꓡꓲ ꓐꓰ ꓥꓪ ꓔꓯ ꓢꓷꓸˍ ꓡ ꓐꓰ ꓠ ꓠꓬꓲˍ ꓕꓯ ꓬꓰ-ꓢꓴ ꓡꓰ ꓬꓲ ꓔꓯ ꓒꓳꓹ ꓖꓶ ꓢꓲ ꓒꓲ-ꓡꓲ ꓠꓴ ꓔꓯ ꓟꓽ ꓘꓴ ꓢꓲ ꓕꓯ ꓠꓴ ꓠꓬ ꓘꓶꓽ ꓢꓶꓽ ꓜꓲ ꓠꓯꓸ ꓘꓪ ꓔꓬ ꓕꓯ ꓡꓰ ꓠꓴ ꓔꓯ ꓥꓪ ꓟꓳꓻ ꓖꓶ ꓐꓯ ꓖꓶˍ ꓡꓳ꓿ ꓠ-ꓕ-ꓠꓲ ꓡꓰ ꓟꓸ ꓒꓽꓳ ꓠꓴ ꓠꓽ ꓬꓰ-ꓢꓴ ꓮ ꓐꓲ ꓬꓲ-ꓢꓷ-ꓡꓰ ꓪ ꓔꓲ ꓥ ꓡꓳ ꓐꓯˍ ꓡꓳ꓿ ꓬꓰ-ꓢꓴ ꓡꓰ ꓬꓲ ꓔꓯ ꓘꓶꓽ ꓢꓶꓽ ꓜꓲ ꓠꓯꓸ ꓘꓪ ꓔꓬ ꓕꓯ ꓡꓰ ꓠꓴ ꓔꓯ ꓥꓪ ꓟꓳꓻ ꓖꓶ ꓐꓯˍ ꓟ ꓗꓪ ꓐꓰ ꓠꓴ ꓙꓲˍ ꓡ ꓕꓱ ꓟ ꓕꓲ ꓢꓲ ꓪꓴꓽ ꓡꓳ ꓫꓵꓽ ꓠꓴ ꓟꓳꓻˍ ꓢꓯꓼ ꓥꓳ ꓐꓯ ꓖꓶˍ ꓡꓳ꓿ ꓝꓮꓲ ꓬꓰ-ꓢꓴ ꓡꓰ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓟꓴꓽ ꓗꓪ ꓒꓴ ꓡ ꓟ ꓐꓰ ꓪꓴ-ꓢ ꓬꓲ ꓝꓲ ꓓꓴ ꓐꓴ ꓠꓬ ꓡ ꓞꓳ ꓮ ꓐꓲ ꓕꓯ ꓢꓲ ꓗꓪ ꓔꓯ ꓔꓯ ꓬꓰ ꓬꓰ ꓬꓲ ꓔꓬ ꓟ ꓔꓯ ꓠꓴ ꓪꓽ ꓟꓳꓻˍ ꓥꓳ ꓐꓯˍ ꓡꓳ꓿ ꓮ ꓟꓶ ꓬꓲ ꓗꓪ ꓟ ꓠꓬ ꓪꓴ-ꓢ ꓓꓳ ꓫꓵ ꓓꓴ ꓗꓪ ꓐꓰ ꓥ ꓡꓳ꓿